ꓠꓬꓲꓸ ꓠꓬꓲ ꓥꓯ ꓬꓲ ꓖ ꓙꓳˍ ꓟ ꓚꓱꓹ ꓔꓯ ꓞꓶꓻ ꓙ ꓟꓳ ꓙ ꓩꓴ ꓡ ꓥꓳ꓿ ꓬꓲ ꓖ ꓙꓳˍ ꓟ ꓠꓬ ꓦꓲ ꓘꓴꓽ ꓗꓪ ꓐꓰ ꓪꓴꓻ ꓓꓴˍ ꓟ ꓥ ꓡꓳ꓿ ꓣꓳ ꓞꓲꓼ ꓣꓳˍ ꓟ ꓕꓲ ꓙꓵꓹ ꓗꓪ ꓦꓲ ꓘꓴꓽ ꓗꓪ ꓔꓬ ꓕꓯ ꓣꓳ ꓬꓲꓻ ꓠꓲꓹ ꓫꓵˍ ꓟ ꓣꓳ ꓤ ꓠꓲꓹ ꓫꓵˍ ꓟ ꓟꓽ ꓤ ꓪ ꓡꓰ ꓠꓬ ꓮꓽ ꓘꓶꓸ ꓠꓲꓹ ꓘꓪ ꓟꓽ ꓫꓵˍ ꓡꓳ꓿ ꓖꓳ ꓡꓱ ꓐꓯ ꓥ ꓟꓲ ꓞꓳ ꓟꓳꓽ ꓪꓴꓻ ꓕꓲ ꓐꓱ ꓠꓬ ꓞꓲꓼ ꓣꓳˍ ꓟ ꓪꓴꓸ ꓠꓬꓲ ꓥ ꓐꓷˍ ꓥꓳ ꓕꓱ ꓡꓱ ꓓꓴ ꓙꓽˍ ꓡꓳ꓿ ꓞꓲ ꓪꓴꓽ ꓡ ꓕꓯ ꓠꓬ ꓬꓲ ꓖ ꓙꓳ ꓡ ꓥꓳ꓾ ꓙꓽ ꓟꓶ ꓗꓴꓸ ꓡ ꓥꓳ ꓐꓰ ꓓꓴ ꓙꓽ ꓔꓬ ꓢꓴ ꓕꓲ ꓐꓱ ꓔꓬ ꓡꓳ꓿ ꓖꓳ ꓡꓱ ꓠꓬ ꓟꓽ ꓥ꓿ ꓞꓲꓼ ꓣꓳˍ ꓟ ꓕꓲ ꓙꓵꓹ ꓗꓪ ꓦꓲ ꓘꓴꓽ ꓗꓪ ꓔꓬ ꓕꓯ ꓮꓽ ꓐꓽ ꓮ ꓟ ꓣꓱꓽ ꓢꓴ ꓐꓴ ꓣꓳ ꓤ ꓠꓱ ꓔꓯ ꓬꓲ ꓖ ꓙꓳ ꓠꓽ ꓟꓸ ꓖꓶ ꓐꓱ ꓖꓶ ꓠ ꓗꓹ ꓡꓳ꓿ ꓦꓲ ꓘꓴꓽ ꓗꓪ ꓔꓬ ꓕꓯ ꓮꓽ ꓐꓽ ꓮ ꓟ ꓔꓯ ꓮ ꓡꓲ ꓒꓴꓽ ꓠꓹ ꓟ꓾ ꓮ ꓡꓲ ꓬꓲꓻ ꓙ ꓠꓹ ꓟ꓾ ꓢꓴ ꓔꓯ ꓮ ꓡꓲ ꓬꓲꓻ ꓙ ꓠꓹ ꓟ꓾ ꓙꓲˍ ꓟ ꓠꓲꓹ ꓟ ꓙꓳ ꓠ ꓗꓹ ꓟ꓾ ꓫꓸ ꓪ ꓔꓯ ꓙꓲꓽ ꓙꓽ ꓕꓱ ꓗꓴꓸ ꓠꓹ ꓟ꓾ ꓢꓴ ꓔꓯ ꓞꓳ ꓒꓴꓽ ꓠꓹ ꓟ꓾ ꓟꓬꓱꓽ ꓕꓲ ꓫꓵꓽ ꓬꓰˍ ꓠꓬ ꓙꓽ ꓟꓶ ꓢꓲ ꓬꓰ ꓗꓴꓸ ꓠꓹ ꓟ꓾ ꓕꓱ ꓡꓱ ꓫꓵꓽ ꓔꓯ ꓮꓽ ꓐꓽ ꓮ ꓟ ꓣꓱꓽ ꓢꓴ ꓐꓴ ꓟꓸ ꓖꓶ ꓠꓹ ꓟ ꓮꓸ ꓓꓲ ꓣꓱꓽ ꓙꓽ ꓡꓳ꓿ ꓕꓱ ꓟ ꓡꓰ ꓐꓰ ꓞꓲꓼ ꓣꓳˍ ꓟ ꓕꓲ ꓙꓵꓹ ꓗꓪ ꓟꓸ ꓖꓶ ꓐꓱ ꓖꓶˍ ꓐꓯ ꓠꓬ ꓞꓲ ꓪꓴꓽ ꓡ ꓢꓲ ꓢꓴ ꓟꓴꓽ ꓢꓳ ꓡꓳ ꓗꓪ ꓛꓲ ꓬꓰˍ ꓕꓯ ꓬꓲ ꓖ ꓙꓳˍ ꓟ ꓙꓽ ꓟꓶ ꓗꓴꓸ ꓢꓴ ꓚꓲ ꓛꓬ ꓔꓯ ꓠꓲꓹ ꓠꓴ ꓗꓴꓸ ꓢꓴ ꓕꓲ ꓣꓳ ꓒꓬꓱꓼ ꓡ ꓥꓳ꓿ ꓮꓸ ꓫꓵ ꓟꓴꓽ ꓗꓪ ꓮ ꓡꓲ ꓕꓲ ꓖ ꓗꓪ ꓥ ꓟꓲ ꓬꓲ ꓖ ꓙꓳ ꓢꓴ ꓔꓯ ꓠꓬ ꓮꓽ ꓘꓶꓸ ꓠꓲꓹ ꓠꓴˍ ꓡꓳ꓿ ꓟꓽ ꓞꓲ ꓞꓳ ꓟꓳꓽ ꓟꓲꓽ ꓙꓰ ꓗꓪ ꓙꓰˍ ꓠꓬ ꓪꓴꓸ ꓓꓴ ꓟꓳꓼ ꓢꓲ ꓙꓰ ꓬꓲ ꓖ ꓙꓳˍ ꓟ ꓐꓰ ꓡꓲ ꓒꓲꓼ ꓠꓬ ꓫꓱꓻ ꓡꓰ ꓘꓳˍ ꓡꓳ꓿ ꓖꓳ ꓟ ꓑꓶꓸ ꓓꓴ ꓠꓲꓹ ꓠꓴˍ ꓟ ꓮꓽ ꓐꓽ ꓮ ꓟ ꓪꓴꓸ ꓣꓳ ꓤ ꓣꓳ ꓠꓱ ꓐꓴ ꓬꓲ ꓖ ꓙꓳ ꓠꓹ ꓟ ꓐꓱ ꓖꓶ ꓞꓲꓼ ꓣꓳˍ ꓟ ꓕꓲ ꓙꓵꓹ ꓗꓪ ꓐꓰ ꓐ ꓡ ꓟꓬ ꓛꓲ ꓟꓸ ꓖꓶ ꓐꓱ ꓖꓶ ꓓꓴ ꓬꓲ ꓡꓯ꓿ ꓬꓲ ꓖ ꓙꓳˍ ꓟ ꓠꓬ ꓟꓲ ꓠꓲ ꓗꓪ ꓮꓸ ꓓꓲꓽ ꓣꓳ ꓚꓲˍ ꓟ ꓕꓲ ꓫꓵꓽˍ ꓟꓲ ꓥ ꓡꓳ꓿ ꓠ ꓡꓳ ꓘꓳ ꓣꓴ ꓖꓶ ꓡ ꓢꓴ ꓐꓴ ꓔꓯ ꓮꓽ ꓘꓶꓸ ꓫꓸ ꓟꓳ ꓪ꓿ ꓡ ꓠꓹ ꓟ ꓕꓲ ꓫꓵꓽ ꓠꓽ ꓗꓪ ꓥ ꓟꓲ ꓣꓳ ꓚ ꓢꓲ ꓠ ꓡꓳ ꓖꓰ ꓓꓴ ꓬꓲ ꓡꓯ꓿ ꓮꓽ ꓙꓵ ꓢꓴ ꓔꓯ ꓧꓪ ꓧꓪ꓿